ꓥ ꓪ꓿ ꓠꓬꓲ ꓟꓲ ꓕꓲ ꓠꓬꓲ ꓟ ꓟꓸ ꓟꓲ ꓟ ꓡꓰ ꓟ ꓬꓲ ꓚ ꓡ꓿ ꓠꓴ ꓪꓽ ꓫꓵ ꓟꓸ ꓟꓲ ꓠ ꓠꓹ ꓟꓶ ꓪ ꓐꓯ ꓡ ꓕꓽ ꓣꓳ ꓖꓶ ꓠꓲ ꓢ ꓘꓶꓽ ꓤ ꓟ ꓔꓲ ꓠꓲ ꓒꓳꓽ ꓗꓴꓸ ꓠꓹ ꓟ ꓮꓽ ꓚꓵ ꓐꓰ ꓚꓵ ꓦ ꓕꓲ ꓗꓪ ꓪꓴꓸ ꓡꓰ ꓟꓸ ꓒ ꓐꓴ ꓠꓲ ꓥ ꓟꓲ ꓣꓳ ꓔꓯ ꓚꓵ ꓟꓶ ꓟꓶ ꓐꓰ ꓮ ꓡꓲ ꓐꓰ ꓟꓲꓽ ꓬꓰ ꓒꓬꓱꓼ ꓡ ꓟ ꓟꓽ ꓒꓬꓱꓼ ꓡ ꓟ ꓮꓸ ꓫꓵ ꓪꓴꓸ ꓠꓬꓲ ꓥ ꓟ ꓢ ꓘꓶꓽ ꓕꓱ ꓡꓱ ꓟꓸ ꓡ ꓟ ꓔꓯ ꓟꓲ ꓕꓽ ꓟꓲ ꓡꓲ ꓝꓲ꓿ ꓠꓲꓹ ꓒꓵꓽ ꓠꓲꓹ ꓡꓱ ꓐꓯˍ ꓟ ꓠꓬ ꓪꓽ ꓘꓴ ꓠꓬꓲ ꓗꓪ ꓡꓻˍ ꓟ ꓟꓲ ꓠꓲꓹ ꓒꓵꓽ ꓠꓲꓹ ꓡꓱˍ ꓟ ꓥꓳ꓿ ꓡꓳ ꓘꓶꓸ ꓜꓶꓽ ꓢꓲ ꓙꓳ ꓟꓳꓼ ꓓꓳ ꓑꓴꓹ ꓜꓶꓽ ꓢꓲ ꓡꓻˍ ꓕꓯ ꓧꓪꓽ ꓞꓷꓹ ꓟꓽ ꓗꓷ ꓗꓷ ꓡ ꓟꓽ ꓙ꓿ ꓮ ꓪꓴꓸ ꓗꓪ ꓖꓶ ꓠꓬ ꓮ ꓡꓲ ꓒꓴ ꓔꓲ ꓓꓳ ꓥ ꓔ꓿ ꓮꓸ ꓫꓵ ꓗꓪ ꓥ ꓟꓲ ꓬꓲ ꓛꓲ ꓕꓲ ꓗꓶꓸ ꓟ ꓓꓯꓽ ꓢ ꓠꓽ ꓠꓬ ꓟꓬ ꓩꓴ ꓔꓲ ꓒꓵꓽ ꓡ ꓢꓲ ꓥ꓿ ꓪꓴ-ꓢ ꓕꓳ ꓶ ꓗꓪ ꓐꓯ ꓕꓯ ꓬꓲ ꓛꓲ ꓕꓲ ꓗꓶꓸ ꓟ ꓖꓶ ꓠꓲ ꓮꓽ ꓔꓳ ꓟꓽ ꓠꓽ ꓬꓲ ꓮꓽ ꓚꓵ ꓐꓰ ꓔꓲ ꓐꓳ ꓚꓲꓸ ꓦ ꓓꓴ ꓥ꓿ ꓠꓴ ꓪꓽ ꓕꓳ ꓶ ꓗꓪ ꓐꓯ ꓓꓴ ꓟ ꓣꓳ ꓔꓯ ꓕꓱ ꓡꓱ ꓐꓯ ꓐꓷ꓿ ꓖꓳ ꓡꓱ ꓥ ꓟ ꓑꓶꓸ ꓓꓴ ꓠꓲꓹ ꓒꓵꓽ ꓠꓲꓹ ꓡꓱ ꓟ ꓔꓯ ꓢꓪꓸ ꓠꓬꓲ ꓓꓽ ꓥ ꓠꓴ ꓢꓷꓸ ꓠꓲꓹ ꓟꓶ ꓡꓰ ꓥ ꓬꓲ ꓟꓽ ꓢꓷꓸ ꓠꓴ ꓪꓽ ꓔꓯ ꓠꓹ ꓗꓹ ꓐꓯ ꓮ ꓠꓹ ꓪꓴꓸ ꓡꓰ ꓮꓽ ꓘꓶꓸ ꓓꓵꓽ ꓙꓽ ꓓꓴ ꓙꓳ ꓥ ꓠꓴ ꓖꓳ ꓓꓱꓽ ꓟꓳꓻ ꓠꓬ ꓟꓽ ꓐ ꓡ ꓪꓴꓸ ꓫꓬ ꓠꓯ꓿ ꓪꓴꓸ ꓠꓲ ꓮꓸ ꓫꓵ ꓑꓮꓲ ꓗꓪ ꓥ ꓟꓲ ꓑꓮꓲ ꓗꓪ ꓥ ꓟꓲ ꓣꓱꓽ ꓙ ꓟꓳ ꓙ ꓡꓯꓽ ꓘꓳ ꓠ ꓔ ꓟ ꓗꓪ ꓥ ꓟꓲ ꓟꓽ ꓱꓽ ꓠꓱ ꓠꓱ ꓕꓱ ꓡꓱ ꓐꓰ ꓡꓯꓼ ꓡꓳ ꓡꓳ ꓬꓰˍ ꓟ ꓠꓽ ꓠꓲꓹ ꓒꓵꓽ ꓠꓲꓹ ꓡꓱˍ ꓟ ꓠꓲꓹ ꓘꓪ ꓫꓵ ꓓꓴ ꓥ꓿ ꓪꓴꓸ ꓠꓲ ꓕꓲ ꓧꓪꓹ ꓧꓪ ꓣꓳ ꓔꓯ ꓢꓴ ꓠꓲ ꓐꓯ ꓘꓰꓼ ꓡꓳ ꓫꓵ ꓐꓯ ꓡꓳ ꓫꓵ ꓥ ꓣꓳ ꓮꓽ ꓘꓶꓸ ꓥ ꓥ ꓬꓲ ꓔꓯ ꓖꓶ ꓦ ꓐꓹ ꓬꓰ ꓟꓽ ꓜꓳꓽ ꓡꓰ ꓐꓯ ꓕꓱ ꓠꓴ ꓠꓬ ꓢꓲ ꓪꓽ ꓟꓳꓻ ꓟꓳꓻ ꓕꓲ ꓗꓪ ꓫꓵꓽ ꓕꓲ ꓬꓰ ꓥ꓿ ꓕꓱ ꓡꓱ ꓕꓱ ꓡꓱ ꓣꓳ ꓔꓯ ꓕꓱ ꓡꓱ ꓐꓯ ꓗꓸ ꓡ ꓖꓶ ꓠꓲ ꓕꓽ ꓡꓯꓼ ꓧꓹ ꓐꓯ ꓢꓲ ꓟꓽ ꓪꓴꓸ ꓠꓬꓲ ꓪꓴꓸ ꓗꓪ ꓠꓲꓹ ꓢꓲꓽ ꓢꓲ ꓠꓲ ꓮꓽ ꓘꓶꓸ ꓠꓲꓹ ꓟ ꓩꓴ ꓢꓲ ꓠꓲ ꓱꓽ ꓠꓱ ꓱꓽ ꓠꓱ ꓗꓷ ꓥꓳ ꓐꓯ ꓠꓯ ꓠꓲ ꓠꓬꓲ ꓗꓪ ꓟ ꓠꓲ ꓛꓬꓻ ꓩꓴ ꓡꓳ ꓬꓰ ꓠꓯ ꓥ꓿ ꓱꓽ ꓠꓱ ꓕꓽ ꓠꓬꓲ ꓡꓯꓼ ꓫꓴ ꓟ ꓓꓯ ꓡꓰ ꓬꓰ ꓩꓴ ꓡ ꓢꓲꓽ ꓩꓴ ꓡ ꓟ ꓮ ꓡꓲ ꓔ꓿ ꓪꓴꓸ ꓗꓹ ꓟ ꓑꓶꓸ ꓓꓴ ꓮ ꓡꓲ ꓥ ꓖꓶ ꓥꓪ ꓜꓶꓻ ꓤ ꓕꓱ ꓟ ꓠꓴ ꓜꓶꓻ ꓟ ꓠꓴ ꓢꓪꓸ ꓠꓯꓸ 70 80 ꓘꓳꓼ ꓗꓪ ꓚꓬꓴ ꓠꓽ ꓠꓴ ꓖꓲ ꓠꓹ ꓟ ꓓꓰꓽ ꓢꓪꓸ ꓦ ꓬꓲ ꓖꓼ ꓥꓳ ꓟ꓿ ꓕꓲ ꓔ ꓟ ꓑꓶꓸ ꓓꓴ ꓕꓱ ꓡꓱ ꓫꓵꓽ ꓞꓳ ꓡꓯꓸ ꓦꓬꓼ ꓠꓬꓲ ꓗꓪ ꓡꓯꓼ ꓫꓴ ꓤ ꓔꓲ ꓔꓲ ꓧꓪ ꓗꓪ ꓟ ꓑꓶꓸ ꓓꓴ ꓪꓴ-ꓢ ꓠꓴ ꓔꓯ ꓫꓸ ꓟꓳ ꓥꓪ ꓠꓽ ꓮꓽ ꓟꓬꓹ ꓫꓬꓼ ꓬꓰ ꓟꓽ ꓗꓴꓸ ꓖꓶ ꓥꓪ ꓬꓰ ꓗꓪ ꓟ ꓥꓪ ꓔꓯ ꓠꓴ ꓠꓲ ꓡꓯꓼ ꓫꓴ ꓖꓶ ꓡ ꓟ ꓢꓷꓸ ꓠꓲꓹ ꓖꓶ ꓡ ꓟ ꓕꓱ ꓡꓱ ꓤ ꓬꓰ ꓐ ꓡ ꓝꓲ ꓠꓬꓲ ꓫꓸ ꓟꓳ ꓟ ꓐꓯ ꓢꓲ ꓕꓱ ꓡꓱ ꓠꓲꓹ ꓘꓪ ꓫꓵ ꓫꓬ ꓕꓱ ꓡꓱ ꓔꓬ ꓔ ꓠꓽ ꓠꓲꓹ ꓘꓪ ꓫꓵ ꓓꓴ ꓥꓳ꓿ ꓣꓳ ꓔꓯ ꓔꓲꓸ ꓟꓲ ꓪꓴꓽ ꓕꓲ ꓕꓶˍ ꓟꓲ ꓒꓲꓼ ꓟꓽ ꓓ ꓟ ꓕꓱ ꓡꓱ ꓥ ꓪ꓿ ꓖꓳ ꓡꓱ ꓥ ꓟꓲ ꓱꓽ ꓠꓱ ꓥ ꓔꓲ ꓥ ꓓꓰ ꓟꓽ ꓖꓲ ꓡꓳ ꓡꓯ ꓮꓸ ꓫꓵ ꓓꓰ ꓡꓰ ꓠꓽ ꓠꓬꓲ ꓡꓰ ꓠꓬꓲ ꓮꓸ ꓫꓵ ꓮꓸ ꓫꓵ ꓢꓴ ꓠꓲ ꓮꓽ ꓔꓳ ꓐꓯ ꓕꓲ ꓡꓬ ꓐꓰ ꓡ ꓛꓬ ꓐꓯ ꓢꓲ ꓠꓲ ꓠꓲꓹ ꓟ ꓗꓷ ꓠꓲꓹ ꓢꓲꓽ ꓥꓳ ꓐꓯ ꓠꓽ ꓠꓲ ꓣꓳ ꓠꓬ ꓢ ꓚꓲꓸ ꓓꓳ ꓦ ꓓꓴ ꓟ ꓟꓬꓽ ꓔꓳ ꓗ ꓡ ꓖꓳ ꓠꓬꓲ ꓪꓴꓸ ꓡꓰ ꓔꓲ ꓠꓲ ꓠꓴ ꓪꓽ ꓟꓽ ꓠꓲꓹ ꓢ ꓠꓯ ꓟꓽ ꓠꓲꓹ ꓢ ꓟꓵ ꓕꓱ ꓡꓱ ꓢꓯꓼ ꓖꓶ ꓓꓴ ꓟ ꓠꓽ ꓠꓬ ꓮ ꓡꓲ ꓐꓯ ꓖꓶ ꓠꓲ ꓪꓴ-ꓢ ꓑꓶꓸ ꓓꓴ ꓥ꓿ ꓠꓬꓲꓸ ꓟꓲ ꓗꓪ ꓙ ꓚꓬꓹ ꓢꓴ ꓟꓲ ꓮꓸ ꓔꓳꓸ ꓞꓹ ꓠ ꓢ ꓟꓶꓽ ꓘꓴꓽ ꓢꓲ ꓠ ꓢꓲ ꓚꓬꓹ ꓔꓬ ꓥꓳ꓿ ꓧꓪꓽ ꓕꓳ ꓠ ꓕꓳ ꓒꓬꓽ ꓢꓲ ꓠ ꓢꓲ ꓳꓸ ꓟ ꓥ ꓟꓲ ꓔꓱ ꓗꓪ ꓪꓴ-ꓢ ꓟꓲꓽ ꓗꓪ ꓠꓬꓲꓸ ꓟꓲ ꓡꓻ ꓟ ꓠꓬ ꓪꓴ-ꓢ ꓟꓲꓽ ꓓꓰꓽ ꓥꓳ꓿ ꓪꓽ ꓘꓴ ꓬꓲꓼ ꓗꓪ ꓟꓸ ꓟꓲ ꓠ ꓡ ꓡ ꓟ ꓫꓱꓸ ꓖꓶ ꓡ ꓟ ꓙꓵꓽ ꓪꓴ-ꓢ ꓟꓲꓽ ꓕꓱ ꓟ ꓗꓪ ꓣꓳꓽ ꓥ ꓟꓲ ꓔ ꓔꓬ ꓟ ꓧꓪꓽ ꓖꓳ ꓓꓱ ꓕꓲ ꓛꓱꓽ ꓗꓪ ꓜꓽ ꓓꓴ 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 ꓔ ꓔꓬ ꓟ ꓕꓱ ꓡꓱ ꓥ ꓟ ꓑꓶꓸ ꓓꓴ ꓮꓸ ꓫꓵ ꓗꓪ ꓥ ꓟꓲ ꓕꓱ ꓡꓱ ꓬꓰ ꓕꓯ ꓣꓳꓽ ꓜꓶꓻ ꓠꓯꓸꓼ ꓗꓪ ꓢ ꓖꓪ ꓢꓲ ꓒꓽ ꓡꓰ ꓬꓲ ꓪꓴꓸ ꓔꓴ ꓕꓲ ꓠꓬꓲ ꓗꓪ ꓫꓵꓻ ꓕꓲ ꓠꓬꓲ ꓗꓪ ꓛꓲ ꓢꓪꓸ ꓩꓴ ꓡ ꓪꓳ ꓫꓵꓽ ꓥ ꓪ꓿ ꓖꓳ ꓠꓬꓲ ꓟꓬꓽ ꓠꓬꓲ ꓫꓵꓸ ꓢꓴ ꓠꓬ ꓟꓬꓽ ꓠꓬꓲ ꓫꓸ ꓟꓶ ꓥꓳ꓾ ꓠꓲꓸ ꓠꓬꓲ ꓤ ꓫꓵꓸ ꓢꓴ ꓠꓬ ꓠꓲꓸ ꓠꓬꓲ ꓤ ꓫꓸ ꓟꓶ ꓥꓳ ꓐꓯˍ ꓟ 34 ꓘꓳꓼ ꓕꓽ ꓢꓲ ꓦ ꓡꓱ ꓡ ꓟ ꓪꓴꓸ ꓟ ꓫꓵꓸ ꓔ ꓟ ꓪꓴꓸ ꓟ ꓕꓲ ꓫꓵꓽ ꓪꓴꓸ ꓟ ꓠꓬ ꓦꓵꓻ ꓡ ꓕꓽ ꓡꓰ ꓦ ꓡꓱ ꓢꓴ ꓬꓰˍ ꓟ ꓤ ꓠꓱ ꓔ ꓕꓽ ꓡꓰ ꓢ-ꓓꓰ ꓢꓲ ꓗꓳꓸ ꓗꓪ ꓖꓰ ꓢꓲ ꓒꓴ ꓕꓲ ꓒꓯꓼ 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 ꓤ ꓗꓷ ꓤ ꓓꓴ ꓟ ꓕꓲ ꓟꓳꓽ ꓗꓷ ꓧꓪꓹ ꓕꓽ ꓔꓲ ꓠꓽ ꓮ ꓔꓲ ꓤ ꓔꓲ ꓠꓽ ꓒꓵꓽ ꓔ ꓐꓷˍ ꓥꓳ ꓐꓯ ꓟ ꓕꓱ ꓡꓱ ꓥꓳ ꓡꓳꓸ ꓓꓴ ꓔꓲ ꓙꓳˍ ꓥ꓿ ꓠꓲꓹ ꓟ ꓕꓽ ꓙꓬ ꓡꓰ ꓝꓲ ꓟꓸ ꓟꓲ ꓑꓶꓸ ꓓꓴ ꓟꓬꓽ ꓘꓶꓻ ꓫꓸ ꓟꓳ ꓠꓬꓲꓸ ꓟꓲ ꓕꓲ ꓕꓲ ꓑꓹ ꓗꓪ ꓠꓽ ꓠꓲꓹ ꓐꓯ ꓠꓲꓹ ꓫꓸ ꓟ ꓠꓬ ꓘꓶꓽ ꓫꓵꓽ ꓔꓯ ꓟꓳꓸ ꓓꓵꓽ ꓖꓬ ꓓꓴ ꓥ ꓪ꓿ ꓘꓶꓽ ꓫꓵꓽ ꓔꓯ ꓟꓳꓸ ꓟ ꓔꓯ ꓟꓳꓸ ꓠꓬꓲꓽ ꓪ ꓔꓲ ꓕꓳ ꓶ 6 ꓕꓱ 1 ꓝꓲꓸ ꓗꓪ ꓐꓰ 6 ꓝꓲꓸ ꓗꓪ ꓛꓲ 7 ꓝꓲꓸ ꓗꓪ ꓛꓲ ꓵˍ ꓥꓳ꓿ ꓠꓬꓲꓽ ꓪ ꓔꓲ 6 ꓕꓱ 1 ꓝꓲꓸ 7 ꓝꓲꓸ ꓗꓪ ꓛꓲ ꓮꓸ ꓞꓳꓹ ꓐꓴ ꓓꓳ ꓡ ꓟ ꓖꓳ ꓕꓯ ꓟꓷꓽ ꓠꓷꓹ ꓝꓸ ꓒ ꓐꓴ ꓡꓰ ꓬꓲ-ꓡꓲ-ꓫꓸ ꓔꓯ ꓠꓬꓲ ꓠꓹ ꓥꓪ ꓠꓴꓽˍ ꓐꓰ ꓔꓬ ꓟ ꓬꓲ ꓔꓶꓸ ꓠꓬ ꓣꓳ ꓐꓱ ꓶ ꓮꓽ ꓘꓶꓹ ꓣꓳ ꓡꓰꓳ꓿ ꓣꓳ ꓔꓬ ꓖꓴ ꓬꓲ ꓔꓶꓸ ꓫꓬꓹ ꓠꓹ ꓟ ꓐꓱ ꓶ ꓥꓪ ꓠꓴꓽ ꓔꓯ ꓬꓴ-ꓓ ꓬꓲꓽ ꓟ ꓗꓪ ꓙꓰ ꓝꓲ ꓢꓲ ꓖꓳ ꓗꓪ ꓐꓰ ꓢꓲꓹ ꓓ ꓕꓲ ꓣꓳ ꓕꓲ ꓕꓷꓹ ꓔꓯꓹ ꓬꓰ ꓝꓲ ꓡꓯ ꓐꓯˍ ꓡꓳ꓿ ꓖꓳ ꓡꓱ ꓠꓬꓲ ꓬꓲ ꓡꓰ ꓙꓰ ꓐꓯ ꓖꓶˍ ꓡꓳ꓿ ꓖꓳ ꓕꓯ ꓬꓲ ꓪꓽ ꓗꓪ ꓟ ꓕꓲ ꓣꓳ ꓡꓰ ꓠꓴ ꓠꓬ ꓠꓴ ꓚꓳ ꓑꓸ ꓐꓴˍ ꓐꓰ ꓙꓰ ꓠꓲꓹ ꓟꓽ ꓫꓸ ꓡ ꓐꓯˍ ꓡꓳ꓿ ꓬꓲ ꓡꓰ ꓒꓳꓹ ꓖꓶ ꓢꓲ ꓥꓪ ꓙꓰˍ ꓥꓳ ꓐꓯˍ ꓡꓳ꓿ ꓖꓳ ꓡꓱ ꓠꓬꓲ ꓬꓲ ꓠꓬ ꓬꓲ ꓪꓽ ꓔꓯ ꓛꓳ ꓙꓰˍ ꓡꓳ꓿ ꓬꓲ ꓐꓯˍ ꓟ ꓠꓬ ꓬꓲ-ꓡꓲ-ꓫꓸ ꓔꓯ ꓐꓯ ꓔꓱꓹ ꓫꓵꓽ ꓥꓳ꓿ ꓬꓲ ꓪꓽ ꓬꓴ-ꓔ ꓬꓲꓽ ꓟ ꓘꓶꓽ ꓗꓪ ꓛꓲ ꓬꓰˍ ꓕꓯ ꓢꓲꓹ ꓜꓲ ꓘꓶꓽ ꓪꓴꓸ ꓔꓴˍ ꓡꓳ꓿ ꓬꓲ ꓪꓽ ꓗꓪ ꓟ ꓕꓲ ꓣꓳ ꓠꓬ ꓢꓲꓹ ꓜꓲ ꓘꓶꓹ ꓐꓬꓱꓽ ꓔꓬ ꓕꓯ ꓬꓲ ꓮꓸ ꓞꓳꓹ ꓡꓱꓹ ꓗꓷ ꓢꓲ ꓬꓲꓻ ꓙꓬ ꓗꓪ ꓞꓰꓻ ꓓꓵꓽ ꓡꓰꓳ꓿ ꓖꓳ ꓡꓱ ꓠꓬꓲ ꓬꓲ ꓠꓬ ꓘꓴꓻ ꓢꓲ ꓮꓸ ꓠꓯꓸ ꓢꓲ ꓒꓽꓳ꓾ ꓥꓪ ꓔꓯꓹ ꓡ ꓟ ꓮꓸ ꓞꓳ ꓥ ꓡꓳ ꓐꓯˍ ꓡꓳ꓿ ꓖꓳ ꓕꓯ ꓪꓴ-ꓢ ꓡ ꓞꓳ ꓡꓰ ꓮ ꓡꓲ ꓗꓪ ꓞꓰꓻ ꓡꓰˍ ꓡ ꓐꓯˍ ꓡꓳ꓿ ꓬꓲ ꓡꓰ ꓮꓸ ꓞꓳ ꓞꓰꓻ ꓡꓰ ꓖꓴ ꓟꓸ ꓖꓶ ꓗꓷ ꓠꓬ ꓬꓲ-ꓡꓲ-ꓫꓸ ꓡꓰ ꓢꓲꓹ ꓓ ꓕꓲ ꓗꓸ ꓓꓶ ꓢꓲ ꓖꓳ ꓗꓪ ꓡꓳ ꓧꓳꓽ ꓗꓷ ꓠꓬ ꓮꓸ ꓞꓳ ꓐꓴ ꓓꓳ ꓡꓺꓳ꓿ ꓬꓲ-ꓡꓲ-ꓫꓸ ꓡꓰ ꓮꓸ ꓞꓳ ꓣꓴ ꓓꓳ ꓡꓯ ꓐꓯˍ ꓡꓳ꓿ ꓖꓳ ꓡꓱ ꓠꓬ ꓬꓲ ꓡꓯꓼ ꓒꓯꓹ ꓛꓱ ꓓꓳ ꓡ ꓢꓲ ꓮꓸ ꓞꓳ ꓣꓴ ꓓꓳ ꓡ ꓡꓳ꓿ ꓕꓱ ꓟ ꓠꓬ ꓮꓽ ꓠꓱ ꓟꓷꓽ ꓠꓷꓹ ꓝꓸ ꓒ ꓬꓲ-ꓡꓲ-ꓫꓸ ꓦꓬꓼ ꓠꓬꓲ ꓗꓪ ꓗꓷ ꓡꓰˍ ꓟ ꓥꓳ꓿ ꓮꓸ ꓞꓳ ꓠꓬ ꓬꓲꓻ ꓓꓳ ꓓꓰ ꓗꓪ ꓚꓳꓸ ꓠꓲ ꓮ ꓡꓲ ꓡꓰ ꓔ ꓔ ꓐꓴ ꓡ ꓟꓽ ꓚꓰ꓿ ꓮꓸ ꓞꓳ ꓠꓬ ꓐꓴ ꓡ ꓟꓽ ꓓ ꓟ ꓠꓬ ꓮꓽ ꓟ ꓡꓰ ꓢꓷꓸ ꓥꓳ꓿ ꓮꓸ ꓞꓳ ꓠꓬ ꓡꓲꓽ ꓕꓯꓽ ꓢꓲ ꓡꓲꓽ ꓬꓲꓻ ꓓꓳ ꓓꓰ ꓗꓪ ꓪ ꓜꓲ ꓪ ꓜꓲ ꓘꓶꓽ ꓛꓲ ꓘꓴꓽ ꓔꓵꓸ ꓓꓴ ꓟꓽ ꓓꓰꓽ ꓔꓲ ꓥ ꓪ꓿ ꓧꓳ ꓛꓲ ꓧꓳ ꓕꓱ ꓕꓱ ꓡꓱ ꓫꓵꓽ ꓠꓬ ꓖꓳ ꓡꓱ ꓥ ꓟꓲ ꓬꓲ-ꓡꓲ-ꓫꓸ ꓡꓰ ꓢꓲꓹ ꓡꓯꓼ ꓗꓸ ꓕꓲ ꓗꓸ ꓡꓳ ꓩꓴ ꓡ ꓕꓯ ꓮꓸ ꓞꓳ ꓟ ꓠꓬ ꓬꓲ ꓓꓯꓽ ꓢꓲ ꓗꓪ ꓐꓴ ꓓꓳ ꓡꓳ ꓙꓳ꓿ ꓓꓵꓽ ꓙ ꓟꓶ ꓓꓴ ꓕꓲ ꓞꓲꓼ ꓕꓲ ꓑ ꓮ ꓕꓯ ꓡꓰ ꓟꓽ ꓐꓴ ꓡ ꓠꓬꓲ꓾ ꓧꓶꓸ ꓕꓯˍ ꓟꓲ ꓟꓽ ꓐꓴ ꓡ ꓠꓬꓲ꓾ ꓮ ꓟꓶˍ ꓟꓲ ꓮꓸ ꓞꓳ ꓬꓲꓻ ꓙꓬ ꓐꓴ ꓙꓳˍ ꓐꓱ ꓫꓵꓽ ꓠꓽ ꓮ ꓕꓽ ꓡꓰ ꓠꓲ ꓑ ꓙꓽ ꓟꓽ ꓚꓳ꓿ ꓖꓳ ꓡꓱ ꓥ ꓟꓲ ꓬꓲ-ꓡꓲ-ꓫꓸ ꓔꓯ ꓓꓵꓽ ꓙ ꓟꓶ ꓓꓴ ꓪꓴ-ꓢ ꓡꓰ ꓬꓰ ꓝꓲˍ ꓟ ꓠꓬ ꓢꓲꓹ ꓡꓯꓼ ꓗꓸ ꓪꓴꓸ ꓠꓬꓲ ꓮꓸ ꓞꓳ ꓠꓬ ꓓꓵꓽ ꓙ ꓟꓶˍ ꓟ ꓒꓬꓱꓼ ꓡ ꓢꓲ ꓠꓲ ꓬꓲ ꓓꓯꓽ ꓢꓲ ꓗꓪ ꓐꓴ ꓓꓳ ꓡ ꓥ ꓐꓰ ꓢꓲꓽ ꓫꓬ ꓕꓳ ꓶ ꓗꓪ ꓐꓰ ꓢꓷꓸ ꓡꓰ ꓓꓻˍ ꓡꓳ꓿ ꓖ-ꓡ-ꓕꓲ-ꓬ ꓕꓳ ꓶ 3 ꓕꓱ 3 ꓕꓱ 13 ꓝꓲꓸ ꓗꓪ ꓡꓳꓸ ꓠꓬꓹ ꓕꓯ ꓕꓱ ꓡꓱ ꓥꓳ꓿ ꓝꓮꓲ ꓠꓬ ꓕꓳ ꓶ ꓗꓪ ꓢꓲꓹ ꓜꓲ ꓗꓪ ꓥꓴ ꓔ ꓟ ꓮꓽ ꓟˍ ꓟꓲ ꓙꓱꓽ ꓔ ꓟ ꓥ ꓡꓳ ꓐꓯ ꓔ ꓟ ꓡꓰ ꓐꓰ ꓙꓲ-ꓢꓴ ꓠꓬ ꓣꓳꓽ ꓐꓱ ꓶ ꓙꓱꓽ ꓔ ꓟ ꓒꓬꓱꓼ ꓡ ꓢꓲ ꓙꓵꓽ ꓗ ꓙꓱꓽ ꓘꓶꓽ ꓗꓪ ꓐꓰ ꓬꓲ ꓡꓰ ꓣꓳꓽ ꓔꓯ ꓚꓱꓹ ꓓꓳ ꓡꓺꓳ꓿ ꓢꓲꓹ ꓜꓲ ꓗꓪ ꓥꓴ ꓔ ꓟ ꓠꓬ ꓙꓱꓽ ꓔ ꓟ ꓥ꓿ ꓬꓰ-ꓢꓴ ꓠꓬ ꓢꓲꓹ ꓜꓲ ꓗꓪ ꓥꓴ ꓗꓷꓳ꓿ ꓖꓳ ꓡꓱ ꓠꓬ ꓙꓱꓽ ꓔ ꓢꓴ ꓒꓬꓱꓼ ꓡꓺꓳ꓿ ꓬꓰ-ꓢꓴ ꓠꓬ ꓝꓴꓲ ꓐꓱ ꓶ ꓫꓵꓻ ꓙ ꓠꓹ ꓟ ꓣꓳ ꓟꓲ ꓠꓯ ꓡ ꓞꓳ ꓔꓯ ꓚꓱꓹ ꓠꓹ ꓟ ꓮꓸ ꓞꓳ ꓟ ꓡꓰ ꓐꓰ ꓗꓹ ꓟ ꓟꓲ ꓠꓯ ꓡ ꓞꓳ ꓠꓬ ꓟꓴꓽ ꓗꓪ ꓠꓬ ꓮ ꓡꓲ ꓟ ꓡꓰ ꓙꓰ ꓟꓽ ꓐ ꓡ꓿ ꓪꓴ-ꓢ ꓔꓬ ꓟ ꓟꓵꓽ ꓗꓪ ꓣꓳ ꓛꓲ ꓡꓰ ꓛꓲ ꓟꓽ ꓚꓳ꓿ ꓬꓲ ꓟꓬ ꓡꓰ ꓟꓽ ꓘꓳ ꓚꓳ꓿ ꓔ ꓪꓳ ꓫꓵꓽ ꓥ ꓪ ꓟꓲ ꓠꓯ ꓗꓪ ꓓꓰꓽ ꓐꓶꓽ ꓟ ꓒꓴˍ ꓡꓰ ꓐꓰ ꓡꓱꓸ ꓡꓱꓸ ꓐꓯ ꓠꓯ ꓡꓱꓼ ꓔꓬ ꓟ ꓓꓰꓽ ꓥ ꓪ꓿ ꓖꓳ ꓡꓱ ꓥ ꓟꓲ ꓮꓸ ꓞꓳ ꓟ ꓠꓽ ꓐꓴ ꓡ ꓟꓽ ꓚꓰꓼ ꓥ ꓟꓲ ꓢꓲ ꓡꓯꓼ ꓗꓸ ꓟꓶ ꓑꓶꓸ ꓓꓴ ꓐꓴ ꓡ ꓟ ꓡꓰ ꓐꓰ ꓕꓲ ꓡꓰ ꓬꓰ-ꓢꓴ ꓙꓲ-ꓢꓴ ꓠꓬ ꓡꓯꓼ ꓐꓳ ꓔꓶꓸ ꓓꓴ ꓗꓪ ꓖꓳ-ꓡ-ꓖꓳ-ꓕ ꓪꓽ ꓚꓲ ꓕꓯꓽ ꓢꓲ ꓗꓪ ꓥꓳꓽ ꓗꓷˍ ꓟ ꓠꓴˍ ꓐꓰ ꓥꓪ ꓣꓳꓽ ꓙꓵꓽ ꓢꓴ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷˍ ꓟ ꓑꓶꓸ ꓓꓴ ꓓꓵꓽ ꓙ ꓟꓶ ꓓꓴ ꓓꓽ ꓟ ꓒꓬꓱꓼ ꓡ ꓪ꓿ ꓟꓲ ꓠꓯ ꓡ ꓞꓳ ꓠꓱꓸ ꓦꓱꓽ ꓡꓰ ꓚꓰꓼ ꓔ ꓟ ꓚꓰꓼ ꓫꓵꓽ ꓕꓱ ꓟ ꓡ ꓚꓰꓼ ꓢꓴˍ ꓐꓰ ꓙꓵꓽ ꓠꓬꓲꓸ ꓕꓲ ꓗꓪ ꓠꓬꓲ ꓠꓸ ꓡꓰ ꓕꓽ ꓠꓽ ꓠꓲꓽ ꓠꓽ ꓬꓲ ꓡ ꓛꓶ ꓛꓶ ꓖꓴ ꓟꓴꓽ ꓗꓪ ꓝꓲ ꓓꓴ ꓐꓴ ꓠꓽ ꓬꓲ ꓟꓷꓽ ꓠꓷꓹ ꓧꓽ ꓖꓴ ꓔꓴˍ ꓕꓲ ꓥꓳ꓿ ꓮꓽ ꓠꓯꓼ ꓕꓲ ꓫꓬꓹ ꓕꓽ ꓟ ꓚꓰꓼ ꓡꓯ ꓐꓯ ꓓꓴ ꓟ ꓕꓱ ꓡꓱ ꓗ ꓡꓳ ꓫꓵꓽ ꓥ ꓪ꓿ ꓮꓸ ꓫꓵ ꓪꓴꓸ ꓠꓬꓲ ꓥ ꓡ ꓬꓰ-ꓢꓴ ꓙꓲ-ꓢꓴ ꓑꓶꓸ ꓓꓴ ꓓꓵꓽ ꓙ ꓟꓶˍ ꓟ ꓒꓬꓱꓼ ꓡ ꓟ ꓬꓰ-ꓢꓴ ꓡꓯꓼ ꓐꓳ ꓔꓶꓸ ꓓꓴ ꓗꓪ ꓢꓯꓼ ꓟꓬ ꓞꓷꓹ ꓗꓷ ꓟ ꓑꓶꓸ ꓓꓴ ꓣꓳ ꓔꓯ ꓠꓬ ꓕꓱ ꓡꓱ ꓔ ꓥ ꓟꓲ ꓢ ꓖꓪ ꓐꓬꓱ ꓡꓱ ꓡꓱ ꓐꓰ ꓬꓲ ꓒꓬꓱꓽ ꓑꓶꓸ ꓡꓰ ꓢꓲ ꓠꓲ ꓟꓯꓸ ꓡꓯꓸ ꓟ ꓓꓯꓽ ꓢ ꓫꓵꓽ ꓙꓳˍ ꓢꓲ ꓡ꓿ ꓟꓯꓸ ꓡꓯꓸ ꓒ ꓟꓯꓸ ꓡꓯꓸ ꓟ ꓠꓬ ꓙꓵꓽ ꓪ ꓠꓬ ꓟꓯꓸ ꓡꓯꓸ ꓒ ꓔꓯ ꓣꓳ ꓓꓵ ꓟ ꓠꓬ ꓟꓯꓸ ꓡꓯꓸ ꓒ ꓥꓪ ꓟꓲ ꓕꓽ ꓟꓸ ꓟꓲ ꓕꓲ ꓗꓪ ꓚ ꓦ ꓥꓳ ꓐꓯ ꓓꓴ ꓟ ꓖꓳ ꓡꓱ ꓥ ꓟꓲ ꓑ ꓕꓲ ꓔꓲ ꓠꓲ ꓡꓯꓼ ꓢꓰ ꓗꓪ ꓔꓲ ꓔꓬ ꓔ ꓟ ꓠꓬꓲꓸ ꓟꓲ ꓠꓴˍ ꓐꓰ ꓥꓪ ꓔꓯ ꓥꓪ ꓟꓲ ꓚꓰꓼ ꓢꓴˍ ꓐꓰ ꓕꓲ ꓪꓺꓼ ꓙꓵꓽ ꓠꓬꓲꓸ ꓕꓲ ꓗꓪ ꓔꓬ ꓙꓰ ꓠꓹ ꓟ ꓕꓲ ꓠꓬ ꓗꓪ ꓛꓲ ꓛꓵꓽ ꓓꓯ ꓡ ꓟ ꓮꓸ ꓞꓳ ꓐꓴ ꓓꓯ ꓡ ꓟ ꓠꓸ ꓥ ꓟꓲ ꓢꓲ ꓡꓯꓼ ꓗꓸ ꓑꓶꓸ ꓓꓴ ꓐꓴ ꓓꓯ ꓡ ꓟ ꓡꓰ ꓐꓰ ꓠꓬꓲꓸ ꓟꓲ ꓟꓲ ꓠꓯ ꓞꓳ ꓤ ꓮꓸ ꓫꓵ ꓟꓽ ꓒꓵꓽˍ ꓟ ꓕꓲ ꓠꓬꓲ ꓛꓳ ꓕꓲ ꓠꓬꓲ ꓛꓬ ꓡꓰ ꓢꓴ ꓥ ꓟꓲ ꓬꓰ-ꓢꓴ ꓙꓲ-ꓢꓴ ꓔꓯ ꓙꓵꓻ ꓢꓲ ꓘꓳ ꓣꓴ ꓢꓲ ꓥꓪ ꓚꓬꓴ ꓢꓲ ꓒꓽ ꓥꓳ꓾ ꓥꓪ ꓐꓱ ꓶ ꓫꓵꓻ ꓙ ꓢꓴ ꓥꓳ ꓐꓰ ꓙꓵꓻ ꓢꓲ ꓘꓳ ꓣꓴˍ ꓟ ꓑꓶꓸ ꓓꓴ ꓣꓳ ꓠꓬ ꓢꓯꓼ ꓟꓬ ꓝꓸ ꓟꓶ ꓢꓴ ꓒꓬꓱꓼ ꓡ ꓢꓲ ꓠꓲ ꓓꓵꓽ ꓙ ꓟꓶˍ ꓟ ꓪꓴ-ꓢ ꓜꓽ ꓮꓽ ꓐꓽ ꓜꓽ ꓚꓵ ꓖ-ꓡ-ꓕꓲ-ꓬ ꓕꓳ ꓶ 4 ꓕꓱ 6 ꓝꓲ 7 ꓝꓲ ꓗꓪ ꓐꓯˍ ꓟ ꓡꓰ ꓐꓰ ꓬꓰ-ꓢꓴ ꓙꓲ-ꓢꓴ ꓗꓪ ꓐꓰ ꓐꓹ ꓐ ꓪꓴ-ꓢ ꓦꓲ ꓗꓪ ꓙꓳˍ ꓟ ꓮꓽ ꓙꓵ ꓟ ꓠꓬ ꓣꓳ ꓐꓱ ꓶ ꓒꓬꓱꓼ ꓡꓺꓳ꓿ ꓚꓳ ꓪꓴꓸ ꓙꓵꓽ ꓪ ꓐꓯˍ ꓟ ꓠꓬ ꓜꓽ ꓙꓵꓽ ꓪ ꓟꓶ ꓡꓰ ꓢꓴ ꓮꓽ ꓐ ꓦꓲ ꓗꓪ ꓮꓸ ꓫꓵ ꓙꓳˍ ꓥ ꓟꓲ ꓜꓽ ꓐꓱ ꓶ ꓒꓬꓱꓼ ꓡ ꓟ ꓡꓰ ꓐꓰ ꓠꓬꓲꓸ ꓟꓲ ꓠꓴˍ ꓐꓰ ꓥꓪ ꓔꓯ ꓥ ꓟꓲ ꓙꓲ-ꓢꓴ ꓬꓰ-ꓢꓴ ꓗꓪ ꓐꓰ ꓕꓱ ꓡꓱ ꓒꓬꓱꓼ ꓡ ꓝꓲˍ ꓟ ꓥ ꓪ꓿ ꓖꓳ ꓡꓱ ꓠꓬꓲ ꓣꓳ ꓦ ꓡꓱ ꓔꓬ ꓟ ꓠꓬꓲꓸ ꓟꓲ ꓪꓽ ꓘꓴ ꓦꓲ ꓗꓪ ꓡꓻˍ ꓟ ꓪꓴ-ꓢ ꓔꓯ ꓫꓱꓸ ꓖꓶˍ ꓟ ꓬꓲ ꓠꓲꓹ ꓡꓶꓽ ꓛꓳˍ ꓟ ꓥ ꓠꓬ ꓬꓲ ꓢꓲꓽ ꓫꓬ ꓕꓳ ꓶ ꓬꓲ ꓐꓯ ꓘꓶ ꓠ ꓠꓹ ꓟ ꓥ ꓟꓲ ꓕꓱ ꓡꓱ ꓫꓵꓽ ꓑꓶꓸ ꓓꓴ ꓥꓪ ꓠꓬ ꓪꓴ-ꓢ ꓤ ꓥꓪ ꓠꓬ ꓙꓲ-ꓢꓴ ꓬꓲ ꓟꓯꓸ ꓡꓰ ꓟ ꓕꓱ ꓡꓱ ꓫꓵꓽ ꓑꓶꓸ ꓓꓴ ꓪꓴ-ꓢ ꓔꓯ ꓫꓸ ꓟꓴ ꓠꓲꓹ ꓑꓶꓸ ꓓꓴ ꓬꓲ ꓔꓯ ꓠꓲꓹ ꓠꓴˍ ꓟ ꓑꓶꓸ ꓓꓴ ꓠꓬꓲꓸ ꓟꓲ ꓠꓽ ꓠꓽ ꓔ ꓤ ꓡ ꓔꓬ ꓢꓴ ꓡꓰ ꓮ ꓠꓬ ꓙꓳˍ ꓟ ꓢꓷ ꓘꓶꓻ ꓡꓶꓽ ꓘꓶꓻ ꓡꓶꓽ ꓗꓸ ꓗꓸ ꓘꓴꓽ ꓗꓸ ꓟ ꓘꓴ ꓪꓴꓽ ꓧꓶ ꓪꓴꓽ ꓡꓰ ꓔꓳꓸ ꓫꓬꓼ ꓟꓲ ꓕꓱ ꓡꓱ ꓪꓴ-ꓢ ꓔꓯ ꓠꓲꓹ ꓠꓴ ꓬꓰ-ꓢꓴ ꓔꓯ ꓠꓲꓹ ꓠꓴˍ ꓟ ꓑꓶꓸ ꓓꓴ ꓬꓲ ꓜꓲꓼ ꓦꓲ ꓗꓪ ꓜꓲꓼ ꓡ ꓢꓲ ꓪꓽ ꓘꓴ ꓶꓻ ꓓꓰꓽ ꓫꓱꓸ ꓖꓶ ꓡ ꓟ ꓥ ꓪ꓿ ꓝꓮꓲ ꓕꓲ ꓝꓲ 1 ꓘꓳ-ꓡꓱ-ꓕꓴ ꓕꓳ ꓶ 11 ꓕꓱ 23 ꓗꓪ ꓚꓳ ꓵ ꓠꓲ 1 ꓘꓳ-ꓡꓱ-ꓕꓴ 11 ꓕꓱ 23 ꓮ ꓡꓲꓳ ꓐꓯ ꓠꓬ ꓥꓪ ꓡꓰ ꓠꓴ ꓪꓽ ꓔꓯ ꓡꓯꓼ ꓙꓱ ꓖꓶˍ ꓟ ꓠꓬ ꓢꓲ ꓒꓽ ꓗꓪ ꓐꓰ ꓟꓶˍ ꓟ ꓥ ꓡꓳ꓿ ꓕꓱ ꓟ ꓠꓬ ꓢꓲ ꓒꓽ ꓬꓰ-ꓢꓴ ꓔꓯ ꓪꓴꓽ ꓤ ꓗꓷˍ ꓟ ꓖꓳ ꓕꓲ ꓦꓬꓼ ꓗꓪ ꓬꓲ ꓠꓬ ꓑ ꓑ ꓣꓴ ꓢꓲ ꓫꓸ ꓟꓳ ꓗꓷˍ ꓠꓬ ꓦꓶꓹ ꓢꓲ ꓠꓬꓲ ꓕꓱ ꓟ ꓠꓽ ꓠꓴ ꓪꓽ ꓐꓱ ꓶ ꓖꓶ ꓗꓷˍ ꓟ ꓥꓪ ꓖꓳ ꓓꓱ ꓥ ꓡꓳ꓿ ꓠꓴ ꓪꓽ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ ꓐꓯˍ ꓡꓳ꓿ ꓜꓻ ꓜꓽ ꓗꓷ ꓗꓸ ꓠꓯꓸˍ ꓟꓲ ꓖꓳ ꓟ ꓡꓰ ꓐꓰ ꓡꓴ ꓗꓶꓸ ꓣꓴ ꓢꓲ ꓡꓴ ꓗꓶꓸ ꓕꓱ ꓟ ꓠꓬ ꓥꓪ ꓫꓵꓽ ꓡꓰ ꓬꓰ ꓔ ꓟ ꓘꓶꓽ ꓫꓵꓽ ꓫꓵꓽ ꓥ ꓡꓳ꓿ ꓠꓴ ꓪꓽ ꓮ ꓕꓯꓽ ꓓꓳꓽˍ ꓠꓬ ꓖꓳ ꓕꓯ ꓥꓪ ꓔꓯ ꓓꓵꓽ ꓙ ꓛꓲ ꓡ ꓠꓹ ꓟ ꓕꓱ ꓡꓱ ꓬꓰ ꓐꓯˍ ꓡꓳ꓿ ꓮ ꓡꓲꓳ ꓐꓯ ꓠꓬ ꓑ ꓑ ꓕꓱ ꓟ ꓠꓴ ꓪꓽ ꓮ ꓕꓯꓽ ꓜꓽ ꓢꓲ ꓡꓴ ꓗꓶꓸ ꓕꓱ ꓟ ꓮ ꓕꓯꓽ ꓓꓳꓽˍ ꓠꓬ ꓢꓲ ꓒꓽ ꓫꓵꓻ ꓗꓷˍ ꓟ ꓔꓯ ꓬꓲ ꓡꓻ ꓗꓪ ꓛꓲ ꓠꓴ ꓪꓽ ꓡꓰ ꓐꓯ ꓑꓶ ꓔꓬ ꓟ ꓥ ꓡꓳ꓿ ꓖꓳ ꓡꓱ ꓠꓬꓲ ꓮꓽ ꓟ ꓥ ꓟꓲ ꓟꓽ ꓒꓵꓽ ꓒꓵꓽ ꓢꓲ ꓒꓽ ꓑ ꓑ ꓜꓽ ꓥ ꓠꓬ ꓢꓲ ꓒꓽ ꓡꓴ ꓗꓶꓸ ꓓꓳꓽˍ ꓠꓬ ꓢꓲ ꓒꓽ ꓬꓲ ꓖꓳ ꓓꓱꓽˍ ꓐꓰ ꓬꓲ ꓫꓵꓽ ꓕꓯ ꓛꓬ ꓟ ꓝꓴꓲ ꓟꓯꓼ ꓠ ꓗꓹ ꓡꓳ꓿ ꓖꓳ ꓡꓱ ꓠꓬꓲ ꓮꓽ ꓟ ꓥ ꓟꓲ ꓚꓲꓸ ꓛꓬ ꓔꓯ ꓚꓬꓹ ꓠꓬꓲ ꓖꓳ ꓡꓱ ꓕꓯ ꓢꓲˍ ꓡꓰ ꓑ ꓑ ꓕꓱ ꓟ ꓜꓽ ꓡꓴ ꓗꓶꓸ ꓕꓱ ꓟ ꓓꓳꓻ ꓠꓯꓹ ꓟ ꓥ ꓡꓳ꓿ ꓮ ꓡꓲꓳ ꓐꓯ ꓠꓬ ꓜꓽ ꓢꓴ ꓓꓳꓻ ꓢꓴ ꓮꓽ ꓟˍ ꓟꓲ ꓢꓲ ꓒꓽ ꓖꓳ ꓓꓱ ꓔꓯ ꓟꓽ ꓦꓰꓼ ꓠꓬꓲ ꓜꓽˍ ꓟ ꓠꓬ ꓟꓽ ꓒꓵꓽ ꓒꓵꓽ ꓜꓽˍ ꓟ ꓥ ꓠꓬꓲ ꓚꓲꓸ ꓛꓬ ꓔꓯ ꓐꓯ ꓟꓴ ꓞꓶꓽˍ ꓟ ꓥ ꓡꓳ꓿ ꓕꓱ ꓟ ꓑꓶꓸ ꓓꓴ ꓠꓴ ꓪꓽ ꓗꓳꓹ ꓡꓳ ꓗꓪ ꓢꓯꓼ ꓐꓽ ꓢꓴˍ ꓐꓰ ꓠꓻ ꓢꓴ ꓮꓽ ꓟꓬꓹ ꓙꓳˍ ꓡꓳ꓿ ꓬꓲꓼ ꓟꓶ ꓢꓴˍ ꓟꓲ ꓮꓽ ꓟꓬꓹ ꓙꓳˍ ꓡꓳ꓿ ꓕꓲ ꓗꓪ ꓘꓳ-ꓡꓲ-ꓕꓴ ꓢꓴ ꓔꓯ ꓐꓳ ꓖꓶˍ ꓟ ꓘꓳ-ꓡꓲ-ꓕꓴ ꓕꓳ ꓶ ꓥ ꓡꓳ꓿ ꓖꓳ ꓡꓱ ꓠꓬꓲ ꓬꓲ ꓠꓬ ꓬꓰ-ꓢꓴ ꓡꓰ ꓟꓸ ꓔ ꓟ ꓟꓸ ꓟꓲ ꓗꓪ ꓐꓰ ꓣꓳ ꓓꓳ ꓡ ꓢꓲ ꓑ ꓑ ꓠꓬ ꓬꓰ-ꓢꓴ ꓖꓳ ꓓꓱ ꓣꓳ ꓐꓱ ꓶ ꓫꓸ ꓙꓵ ꓜꓲꓽ ꓗꓷ ꓟ ꓔꓯ ꓐꓯ ꓔꓳ ꓫꓵꓽ ꓥ ꓪ꓿ ꓡꓴ ꓗꓶꓸ ꓠꓬ ꓬꓰ-ꓢꓴ ꓡꓯꓼ ꓐꓳ ꓔꓶꓸ ꓓꓴ ꓗꓪ ꓕꓯꓽ ꓢꓰꓼ ꓗꓷ ꓕꓯ ꓬꓲ ꓫꓵꓽ ꓧꓳꓺ ꓡꓰ ꓢꓲ ꓢꓯꓼ ꓟꓬ ꓞꓷꓹ ꓗꓷ ꓟ ꓔꓯ ꓔꓯꓺ ꓔꓳ ꓫꓵꓽ ꓥ꓿ ꓖꓳ ꓟ ꓔꓯ ꓓꓵꓽ ꓙ ꓛꓲ ꓡ ꓠꓹ ꓟ ꓠꓴ ꓪꓽ ꓕꓱ ꓡꓱ ꓬꓰ ꓐꓰ ꓬꓰ-ꓢꓴ ꓕꓴ ꓪꓽ ꓖꓶˍ ꓟ ꓡꓰ ꓐꓰ ꓣꓳ ꓘꓳ-ꓡꓲ-ꓕꓴ ꓢꓴ ꓔꓯ ꓥ ꓟꓲ ꓕꓱ ꓡꓱ ꓕꓴ ꓪꓽ ꓖꓶ ꓔ ꓥ꓿ ꓖꓳ ꓠꓬ ꓮ ꓡꓲ ꓕꓲ ꓣꓳ ꓥ ꓟꓲ ꓜꓽ ꓢꓴ ꓮ ꓡꓲ ꓥ ꓟꓲ ꓢꓲ ꓒꓽ ꓔꓯ ꓓꓵꓽ ꓙ ꓢꓲ ꓬꓲ ꓔꓯ ꓠꓲꓹ ꓠꓴˍ ꓟ ꓠꓲꓹ ꓟ ꓗꓪ ꓐꓰ ꓣꓴ ꓜꓽ ꓣꓴ ꓓꓳ ꓪ ꓡꓰ ꓠꓹ ꓟ ꓮꓽ ꓘꓶꓸ ꓣꓳ ꓚꓲ ꓥ꓿ ꓟꓽ ꓒꓵꓽ ꓒꓵꓽ ꓮ ꓡꓲ ꓜꓳꓽ ꓟ ꓖꓳ ꓡꓱ ꓟꓽ ꓚꓬꓹ ꓠꓬꓲ ꓠꓬꓲ ꓦ ꓦ ꓤ ꓔꓯꓹ ꓔꓯꓹ ꓟꓶ ꓔꓯꓹ ꓔꓯꓹ ꓬꓲꓼ ꓟꓶ ꓕꓳ ꓕꓳ ꓣꓳ ꓤ ꓣꓳ ꓥꓳ ꓐꓯ ꓥꓳ ꓐꓯ ꓠꓯ ꓠꓴ ꓪꓽ ꓗꓳ ꓡꓳ ꓗꓪ ꓠꓻ ꓢꓴ ꓙꓳˍ ꓥꓳ꓾ ꓢꓯꓼ ꓐꓽ ꓢꓴ ꓙꓳˍ ꓥꓳ꓾ ꓬꓲꓼ ꓟꓶ ꓢꓴˍ ꓟꓲ ꓙꓳ ꓡ ꓥꓳ ꓐꓰ ꓕꓱ ꓡꓱ ꓐꓯ ꓖꓶ ꓡ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓘꓶꓽ ꓫꓵꓽ ꓕꓱ ꓟ ꓠꓬ ꓕꓲ ꓔꓱꓹ ꓢꓪꓸ ꓠꓬꓲ ꓠꓬ ꓮꓽ ꓘꓶꓸ ꓟꓽ ꓣꓳ ꓚꓸ ꓪ ꓡꓰˍ ꓟꓲ ꓓꓵꓽ ꓙꓽ ꓓꓳ ꓡ ꓐꓷˍ꓿ ꓖꓳ ꓡꓱ ꓥ ꓟꓲ ꓚꓵ ꓚꓵ ꓐꓯ ꓠꓬ ꓕꓱ ꓟ ꓣꓱꓽ ꓜꓳꓽ ꓡꓰˍ ꓠꓬ ꓢꓯꓼ ꓟꓬ꓾ ꓣꓱꓽ ꓟꓽ ꓜꓳꓽ ꓡꓰˍ ꓠꓬ ꓐꓯ ꓟꓴ꓿ ꓕꓱ ꓡꓱ ꓮꓸ ꓕꓽ ꓢꓲ ꓜꓱꓼ ꓟ ꓗꓪ ꓠꓬꓲꓽ ꓟ ꓔꓬ ꓢꓲ ꓠꓲ ꓡꓯꓽ ꓘꓳ ꓡꓯꓼ ꓶꓸ ꓐꓱ ꓓꓴ ꓕꓱ ꓡꓱ ꓙꓳˍ꓿ ꓬꓰ-ꓢꓴ ꓔꓯ ꓠꓲꓹ ꓠꓵ ꓢꓲ ꓫꓸ ꓟꓴ ꓠꓲꓹ ꓑꓶꓸ ꓓꓴ ꓬꓲ ꓔꓯ ꓓꓵꓽ ꓙꓽ ꓢꓲ ꓥꓪ ꓑꓶꓸ ꓓꓴ ꓠꓴ ꓢꓯꓼ ꓟꓬ ꓖꓶ ꓗꓷ ꓟ ꓠꓬ ꓥꓪ ꓑꓶꓸ ꓓꓴ ꓥꓳ ꓫꓸ ꓟꓴ ꓪ ꓐꓯ ꓢꓲ ꓣꓳ ꓤ ꓠꓬ ꓕꓲ ꓞꓲꓼ ꓕꓲ ꓑ ꓢꓲ ꓒꓽ ꓐꓰ ꓔꓬ ꓙꓰ ꓓꓴ ꓢꓯꓼ ꓟꓬ ꓛꓲ ꓛꓲ ꓡꓳꓹ ꓤ ꓤ ꓪ ꓡꓰ ꓙꓵꓻ ꓔꓲ ꓗꓪ ꓚꓳ ꓐꓬꓽ ꓤ ꓪꓴꓻ ꓤ ꓪ ꓡꓰ ꓓꓵꓽ ꓙꓽ ꓢꓲ ꓠꓲ ꓦ ꓦ ꓤ ꓤ ꓥꓳ ꓐꓯ ꓠꓬ ꓐꓯ ꓟꓴ ꓕꓱ ꓡꓱ ꓡ ꓪ ꓫꓵꓽ ꓥ꓿ ꓕꓱ ꓟ ꓣꓳ ꓣꓳ ꓠꓽ ꓟ ꓥ ꓗꓪ ꓡꓰ ꓥ ꓟ ꓑꓶꓸ ꓓꓴ ꓮ ꓡꓲ ꓕꓲ ꓪꓴꓽ ꓥ ꓟꓲ ꓬꓲ ꓜꓲ ꓧꓪ ꓛꓲ ꓢꓲ ꓠꓲ ꓕꓱ ꓟ ꓟꓽ ꓜꓽ ꓧꓶꓸ ꓕꓯ ꓥ ꓟꓲ ꓘꓳ ꓡꓱ ꓕꓳ ꓢꓴ ꓔꓯ ꓐꓯ ꓖꓶˍ ꓟ ꓠꓬ ꓠꓴ ꓪꓽ ꓮ ꓡꓲ ꓕꓲ ꓪꓴꓽ ꓥ ꓟꓲ ꓚꓲ ꓛꓬ ꓔꓯ ꓚꓬꓹ ꓠꓬꓲ ꓟꓲꓹ ꓠꓬꓲ ꓢꓪꓸ ꓠꓬꓲ ꓢꓲ ꓠꓲ ꓤ ꓠ ꓔ ꓕꓽ ꓢꓲ ꓤ ꓦ ꓦ ꓔꓳ ꓤ ꓗꓷ ꓓꓴ ꓟꓽ ꓥ ꓐꓰ ꓙꓳ ꓗꓽ ꓖꓶˍ ꓓꓴ ꓟ ꓥꓳ꓿ ꓘꓳ ꓡꓱ ꓕꓳ ꓢꓴ ꓠꓬ ꓕꓱ ꓡꓱ ꓟꓽ ꓙꓽ ꓜꓲꓼ ꓟ ꓑꓶꓸ ꓓꓴ ꓮꓽ ꓟꓬꓹ ꓫꓵꓹ ꓪꓽ ꓠꓯꓸꓼ ꓗꓪ ꓔꓳꓹ ꓜꓳꓽ ꓔꓬ ꓓꓴ ꓟ ꓥ ꓪ꓿ ꓖꓳ ꓡꓱ ꓠꓬꓲ ꓠꓬꓲꓸ ꓟꓲ ꓣꓳ ꓥ ꓟꓲ ꓘꓳ ꓡꓱ ꓕꓳ ꓢꓴ ꓮ ꓡꓲ ꓐꓰ ꓟꓽ ꓗꓷ ꓡꓰ ꓠꓹ ꓟ ꓠꓬ ꓬꓲ ꓜꓲꓼ ꓐꓰ ꓧꓪꓸ ꓛꓲꓽ ꓢꓲ ꓠꓲ ꓢꓲ ꓒꓽ ꓘꓶꓽ ꓫꓵꓽ ꓔꓯ ꓣꓳ ꓤ ꓪ ꓡꓰ ꓝꓲ ꓡꓯ꓿ ꓟꓲꓽ ꓙ ꓢꓴ ꓐꓴ ꓡꓯꓼ ꓫꓵ ꓣꓱꓽ ꓙ ꓡ ꓓ ꓪ꓿ ꓪꓽ ꓘꓴˍ ꓥꓳ꓿ ꓐꓹ ꓐ ꓪꓴ-ꓢ ꓳ꓾ ꓠꓴ ꓔꓯ ꓮꓽ ꓘꓶꓹ ꓫꓸ ꓟ ꓐꓯ ꓖꓴ ꓟꓽ ꓓ꓿ ꓟꓲꓽ ꓙ ꓢꓴ ꓡꓯꓼ ꓒꓯꓹ ꓗꓪ ꓔꓯꓹ ꓔ ꓟ ꓑ ꓑ ꓐꓰ ꓡꓴ ꓗꓶꓸ ꓕꓱ ꓟ ꓠꓬ ꓜꓱꓽ ꓜꓳꓽ ꓡꓰˍ ꓠꓬ ꓢꓯꓼ ꓟꓬ ꓥ ꓢꓲ ꓣꓱꓽ ꓟꓽ ꓜꓳꓽ ꓡꓰˍ ꓠꓬ ꓐꓯ ꓟꓴ ꓘꓶꓽ ꓓꓴ ꓬꓲ ꓟꓸ ꓟꓲꓽ ꓟ ꓕꓱ ꓡꓱ ꓕꓯ ꓕꓯˍ ꓡꓰ ꓕꓱ ꓡꓱ ꓟꓸ ꓔ ꓐꓷ꓿ ꓟꓽ ꓐꓳ꓾ ꓠꓴ ꓤ ꓔꓲ ꓬꓰ-ꓢꓴ ꓙꓲ-ꓢꓴ ꓠꓬ ꓥꓪ ꓠꓴꓽ ꓐꓱ ꓶ ꓤ ꓟꓶ ꓡꓯꓸ ꓚꓵ ꓟ ꓡꓲ ꓗꓳ ꓓꓱꓽ ꓗꓪ ꓧꓪ ꓠꓯꓼ ꓙꓳ ꓢꓲ ꓟꓴꓽ ꓗꓴꓸ ꓫꓵꓻ ꓗꓪ ꓟ ꓗꓳ ꓓꓱꓽ ꓖꓪꓽ ꓡ ꓢꓲ ꓠꓲ ꓡꓯꓼ ꓐꓳ ꓔꓶꓸ ꓓꓴ ꓗꓪ ꓫꓵꓻ ꓗꓷ ꓢꓲ ꓡꓱꓼ ꓜꓳ ꓗꓪ ꓢ ꓦꓬꓼ ꓔꓵꓸ ꓗꓷ ꓓꓴ ꓟ ꓥ ꓪ꓿ ꓖꓳ ꓟ ꓔꓯ ꓚꓲꓸ ꓟꓶ ꓠꓽ ꓟ ꓕꓱ ꓟ ꓠꓬ ꓥꓪ ꓠꓴꓽ ꓟꓲ ꓠꓯ ꓡ ꓞꓳ ꓐꓱ ꓶ ꓢꓯꓼ ꓟꓬ ꓬꓲ ꓛꓲ ꓢꓯꓼ ꓟꓬ ꓑ ꓡ ꓢꓲ ꓠꓲ ꓫꓸ ꓙꓵ ꓜꓲꓽ ꓡ ꓓꓴ ꓟ ꓥꓳ꓿ ꓖꓳ ꓟ ꓔꓯ ꓥꓪ ꓠꓴꓽ ꓮ ꓕꓯˍ ꓟꓲ ꓓꓵꓽ ꓙ ꓛꓲ ꓡ ꓠꓹ ꓟ ꓠꓬ ꓑꓸ ꓑꓸ ꓠꓬ ꓠꓴ ꓖꓳ ꓓꓱ ꓥꓪ ꓠꓴꓽ ꓐꓱ ꓶ ꓮꓽ ꓘꓶꓸ ꓫꓸ ꓙꓵ ꓜꓲꓽ ꓗꓷ ꓢꓲ ꓢꓯꓼ ꓟꓬ ꓞꓷꓹ ꓗꓷ ꓟ ꓔꓯ ꓚꓲꓸ ꓟꓶ ꓠꓹ ꓟ ꓜꓽˍ ꓟ ꓥꓳ꓿ ꓡꓴꓽ ꓗꓶꓸ ꓕꓱ ꓟ ꓠꓬ ꓠꓴ ꓢꓯꓼ ꓟꓬ ꓖꓶ ꓗꓷꓳ꓿ ꓠꓴ ꓫꓵꓽ ꓧꓳꓸ ꓡꓰ ꓢꓲ ꓠꓲ ꓥꓪ ꓠꓴꓽ ꓐꓱ ꓶ ꓮꓸ ꓘꓴꓽ ꓡꓱꓼ ꓜꓴ ꓗꓪ ꓢ ꓦꓬꓼ ꓔꓵꓹ ꓗꓷ ꓢꓲ ꓪꓴ-ꓢ ꓪꓽ ꓠꓬꓲˍ ꓟ ꓗꓪ ꓐꓰ ꓢꓯꓸ ꓬꓲꓼ ꓡ ꓟ ꓥ ꓡꓳ꓿ ꓖꓳ ꓡꓱ ꓠꓬꓲ ꓥꓪ ꓠꓴꓽ ꓥ ꓟꓲ ꓠꓴ ꓫꓵꓻ ꓗꓷ ꓟ ꓠꓬ ꓥꓪ ꓠꓴꓽ ꓐꓱ ꓶ꓾ ꓠꓴ ꓢꓯꓸ ꓬꓲꓼ ꓡ ꓟ ꓟꓲ ꓥꓪ ꓠꓴꓽ ꓐꓱ ꓶ ꓐꓰ ꓙꓲˍ ꓕꓯ ꓥꓪ ꓠꓴꓽ ꓥ ꓟꓲ ꓕꓲ ꓠꓬꓲ ꓠꓬ ꓠꓴ ꓮ ꓐꓲ ꓠꓴ ꓮ ꓐꓲ ꓕꓲ ꓪꓺꓼ ꓔꓬ ꓪ ꓓꓴ꓾ ꓠꓴ ꓮ ꓐꓲ ꓕꓲ ꓪꓺꓼ ꓢꓯꓸ ꓬꓲꓼ ꓡ ꓢꓲ ꓮ ꓕꓯꓽ ꓟꓲ ꓕꓲ ꓞꓲꓼ ꓕꓲ ꓑ ꓔꓬ ꓙꓰ ꓓꓴ ꓥ ꓠꓬꓲ ꓟꓲꓽ ꓙ ꓢꓴ ꓡꓰ ꓥꓪ ꓠꓴꓽ ꓔꓯ ꓑꓶ ꓖꓶ ꓡ ꓟ ꓑꓸ ꓑꓸ ꓐꓰ ꓡꓴ ꓗꓶꓸ ꓕꓱ ꓟ ꓠꓬ ꓮꓸ ꓫꓵ ꓗꓪ ꓥ ꓟꓲ ꓬꓲ ꓜꓶ ꓓꓵꓽ ꓙꓽ ꓢꓲ ꓠꓲ ꓒꓵꓽ ꓒꓵꓽ ꓡꓰ ꓠꓴ ꓔꓯ ꓠꓲꓹ ꓠꓴˍ ꓟ ꓠꓲꓹ ꓟ ꓗꓪ ꓐꓰ ꓫꓸ ꓟꓳˍ ꓟ ꓠꓲꓹ ꓟ ꓗꓪ ꓐꓰ ꓣꓴ ꓜꓽ ꓣꓴ ꓓꓳ ꓢꓴ ꓒꓬꓱꓼ ꓡ ꓝꓲ ꓡꓯ꓿ ꓕꓱ ꓡꓱ ꓟꓽ ꓞꓲ ꓐꓹ ꓐꓳ ꓗꓳꓸ ꓡ ꓟ ꓗꓪ ꓥꓪ ꓠꓴꓽ ꓧꓶꓽ ꓡꓶꓽ ꓧꓶꓽ ꓐꓯ ꓚꓬꓹ ꓠ ꓚꓬꓹ ꓟꓽ ꓠ ꓛꓬ ꓗꓷ ꓥꓳꓽ ꓗꓷˍ ꓟ ꓠꓴ ꓟꓽ ꓗꓸ ꓛꓲ ꓫꓵꓽ ꓕꓱ ꓥꓳꓽ ꓡꓰˍ ꓟ ꓓꓵꓽ ꓙꓽ ꓛ ꓡꓰˍ ꓟ ꓮꓽ ꓟꓬꓹ ꓫꓵꓽ ꓙꓳ ꓥ꓿ ꓕꓱ ꓡꓱ ꓫꓵꓽ ꓔꓯ ꓥ ꓟꓲ ꓡꓯꓼ ꓫꓵ ꓖꓼ ꓖꓶ ꓡ ꓢꓲ ꓠꓴ ꓢꓲꓽ ꓫꓬ ꓟ ꓦ ꓟꓲ ꓥꓪ ꓠꓴꓽ ꓟꓽ ꓖꓼ ꓟꓽ ꓓꓵꓽ ꓙꓽ ꓛꓲˍ ꓟ ꓝꓴꓲ ꓔꓯ ꓥ ꓟꓲ ꓡꓯꓼ ꓫꓵ ꓟꓲ ꓓꓳ ꓩꓴ ꓡ ꓢꓲ ꓠꓲ ꓠꓲꓹ ꓡꓶꓸ ꓢꓲꓽ ꓡꓶꓸ ꓢꓲ ꓡꓯꓼ ꓫꓵ ꓕꓲ ꓠꓬꓲ ꓡꓰ ꓕꓲ ꓠꓬꓲ ꓦ ꓗꓪ ꓪꓴꓽ ꓡ ꓟꓴ ꓡ ꓝꓲ ꓠꓴ ꓔꓯ ꓫꓸ ꓟꓳ꓿ ꓢꓲ ꓒꓽ ꓘꓶꓽ ꓫꓵꓽ ꓑꓶ ꓖꓶ ꓜꓽ ꓡꓯꓽ ꓘꓳ ꓠꓹ ꓟ ꓮꓽ ꓙꓵ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿